ꓠꓬꓲꓸ ꓠꓬꓲ ꓙꓱꓽ ꓤ ꓟ ꓞꓲ ꓫꓪꓸ ꓟ ꓔꓶ ꓫꓵꓽ ꓔꓶ ꓙꓰꓽ ꓔꓶˍ ꓟ ꓚꓱꓹ ꓗꓪ ꓠꓬ ꓪꓸ ꓪꓴꓸ ꓐꓯˍ ꓟ ꓕꓳꓹ ꓙꓶ ꓟꓽ ꓥ ꓠꓬ ꓕꓳꓹ ꓬꓯꓼ ꓜꓲ ꓔꓶˍ ꓟ ꓚꓱꓹ ꓔꓯ ꓟꓳꓸ ꓟꓸ ꓖꓶ ꓓꓴ ꓥꓳ꓿ ꓕꓱ ꓟ ꓠꓬ ꓠꓬꓲꓸ ꓠꓬꓲ ꓟꓬ ꓟ ꓟꓵꓽ ꓗꓪ ꓕꓲ ꓖ ꓡꓰ ꓕꓲ ꓖ ꓗꓪ ꓮꓽ ꓘꓶꓸ ꓔꓶ ꓔꓬ ꓟ ꓥ ꓡꓳ꓿ ꓕꓱ ꓟ ꓔꓯ ꓪꓴ-ꓢ ꓥ ꓟꓲ ꓡꓴꓽ ꓟꓬꓱꓽ ꓟꓵꓽ ꓗꓪ ꓮꓽ ꓘꓶꓸ ꓔꓬ ꓡꓳ꓿ ꓟꓬꓽ ꓠꓬꓲ ꓐꓶꓹ ꓠꓬꓲ ꓟꓸ-ꓓꓲ-ꓡꓯ ꓗꓪ ꓪꓴ-ꓢ ꓡꓳ ꓑ ꓮꓽ ꓟꓬꓹ ꓔꓬ ꓟ ꓔꓯ ꓡꓳꓸ ꓟꓳˍ ꓡꓳ꓿ ꓖꓳ ꓡꓱ ꓢꓲ ꓠꓬꓲ ꓠꓬꓲꓸ ꓠꓬꓲ ꓕꓳꓹ ꓙꓶ ꓬꓲ ꓜꓲꓽ ꓕꓲ ꓚ ꓔꓯ ꓔꓲ ꓔꓴ ꓦꓲ ꓦ ꓖꓶ ꓔꓬ ꓢꓲ ꓠꓲ ꓬꓲ ꓙꓴ ꓕꓲ ꓚ ꓔꓯ ꓠꓬ ꓕꓲ ꓟꓶꓽ ꓕꓲ ꓔꓴ ꓖꓶ ꓔꓬ ꓟ ꓡꓳꓸ ꓟꓳˍ ꓡꓳ꓿ ꓕꓱ ꓟ ꓕꓳꓹ ꓙꓶ ꓠꓬ ꓣꓳꓽ ꓟꓵꓽ ꓣꓳꓽ ꓡꓳ ꓗꓪ ꓮꓽ ꓔꓳ ꓔꓳ ꓮꓽ ꓘꓶꓸ ꓣꓳ ꓔꓬ ꓟ ꓕꓲ ꓫꓵꓽ ꓥ ꓡꓳ꓿ ꓕꓱ ꓟ ꓔꓯ ꓣꓳꓽ ꓟꓵꓽ ꓣꓳꓽ ꓡꓳ ꓗꓪ ꓮꓽ ꓘꓶꓸ ꓔꓶ ꓙꓲ ꓔ ꓟ ꓕꓲ ꓫꓵꓽ ꓥ ꓡꓳ꓿ ꓠꓬꓲꓸ ꓠꓬꓲ ꓛꓲ ꓟꓵꓽ ꓗꓪ ꓠꓬ ꓕꓱ ꓟ ꓕꓳꓹ ꓙꓶ ꓔꓯ ꓮꓽ ꓘꓶꓸ ꓔꓶ ꓔꓬ ꓟ ꓡꓳꓸ ꓟꓳˍ ꓡꓳ꓿ ꓕꓳꓹ ꓙꓶ ꓚꓱꓹ ꓓꓯ ꓟꓳꓸ ꓣꓳꓽ ꓛꓳꓽ ꓠꓬꓲ ꓠꓬ ꓕꓳꓹ ꓙꓶ ꓠꓬ ꓟꓵꓽ ꓗꓪ ꓮꓽ ꓔꓳ ꓔꓳ ꓕꓱ ꓡꓱ ꓣꓳ ꓔꓬ ꓟ ꓕꓲ ꓫꓵꓽ ꓥ ꓡꓳ꓿ ꓖꓳ ꓟ ꓪꓴꓸ ꓠꓬꓲ ꓠꓲ ꓕꓲ ꓐꓱ ꓠꓬ ꓟꓵꓽ ꓗꓪ ꓮꓽ ꓔꓳ ꓔꓳ ꓣꓳ ꓔꓬ ꓟ ꓔꓯ ꓧꓪ ꓢꓲ ꓪꓴꓽ ꓤ ꓔꓬ ꓢꓴ ꓥ ꓟꓲ ꓙꓳˍ ꓡꓳ꓿ ꓖꓳ ꓡꓱ ꓟꓵꓽ ꓗꓪ ꓧꓪ ꓢꓲ ꓪꓴꓽ ꓤ ꓟ ꓠꓬ ꓬꓲ ꓟꓶꓽ ꓗꓪ ꓖꓴ ꓡꓰ ꓓꓴ ꓗꓷ ꓡꓰ ꓓꓴ ꓥꓳ꓿ ꓖꓳ ꓟ ꓪꓴꓸ ꓠꓬꓲ ꓠꓲ ꓣꓳꓽ ꓐꓱ ꓘꓴꓽ ꓗꓪ ꓣꓳꓽ ꓦ ꓟꓲ ꓗꓪ ꓔꓶ ꓤ ꓠꓹ ꓟ ꓬꓰ ꓠꓬꓲˍ ꓡꓳ꓿ ꓕꓳꓹ ꓙꓶ ꓕꓱ ꓟ ꓔꓯ ꓣꓳꓽ ꓔꓯ ꓧꓪꓹ ꓔꓶ ꓠꓬ ꓣꓳꓽ ꓐꓱ ꓘꓴꓽ ꓗꓪ ꓮ ꓕꓯ ꓥ ꓟꓲ ꓟꓶꓽ ꓡꓰ ꓓꓴ ꓟꓽ ꓙꓳ ꓣꓳꓽ ꓡ ꓓꓴ ꓥꓳ꓿ ꓖꓳ ꓡꓱ ꓢꓲ ꓠꓬꓲ ꓕꓱ ꓟ ꓕꓳꓹ ꓙꓶ ꓠꓬ ꓬꓲ ꓪꓵꓽ ꓟꓲ ꓠꓯ ꓗꓪ ꓞꓰꓻ ꓡꓰ ꓕꓯ ꓣꓳꓽ ꓡ ꓟ ꓡꓰ ꓟꓽ ꓞꓲ ꓬꓲ ꓫꓵꓸ ꓥ ꓟꓲ ꓟꓲ ꓠꓯ ꓗꓪ ꓞꓰꓻ ꓡ ꓕꓯ ꓣꓳꓽ ꓡ ꓢꓲ ꓠꓲ ꓕꓲ ꓜꓲ ꓣꓳꓽ ꓡ ꓠꓬ ꓕꓲ ꓟꓵꓽ ꓕꓱ ꓡꓱ ꓛꓱꓼ ꓡ ꓟ ꓙꓳ ꓐꓷ꓿ ꓖꓳ ꓟ ꓪꓴꓸ ꓠꓬꓲ ꓠꓲ ꓕꓲ ꓧꓪꓹ ꓣꓳꓽ ꓐꓱ ꓘꓴꓽ ꓗꓪ ꓔꓶ ꓦ ꓕꓯ ꓠꓬ ꓮ ꓕꓯ ꓥ ꓟꓲ ꓟꓽ ꓟꓽ ꓡꓰˍ ꓟ ꓔꓶ ꓫꓵꓽ ꓔꓶ ꓙꓰꓽ ꓕꓲ ꓫꓵꓽ ꓥ ꓐꓷ꓿ ꓕꓳꓹ ꓙꓶ ꓕꓱ ꓟ ꓔꓯ ꓠꓬ ꓮ ꓗꓪ ꓛꓲ ꓛꓲ ꓔꓶ ꓪ ꓓꓻ ꓐꓷ꓿ ꓮꓽ ꓘꓶꓸ ꓠꓯꓸ ꓜꓲꓽ ꓟꓽ ꓥ ꓠꓬ ꓮ ꓡꓲ ꓕꓲ ꓘꓳꓸ ꓗꓪ ꓥ ꓟꓲ ꓔꓶ ꓓꓻˍ ꓟ ꓕꓲ ꓫꓵꓽ ꓥ ꓐꓷ꓿ ꓬꓲ ꓠꓬ ꓟꓬꓽ ꓠꓬꓲ ꓐꓶꓹ ꓠꓬꓲ ꓛꓸ ꓘꓴꓸ ꓔ ꓟ ꓗꓪ ꓟꓬꓽ ꓠꓬꓲ ꓠꓴꓽˍ ꓡꓳ꓿ ꓖꓳ ꓡꓱ ꓥ ꓟꓲ ꓟꓽ ꓞ ꓐꓹ ꓟ ꓗꓪ ꓥ ꓟꓲ ꓮꓽ ꓘꓶꓸ ꓣꓳ ꓐ ꓡ ꓟ ꓕꓲ ꓫꓵꓽ ꓥ ꓐꓷ꓿ ꓖꓳ ꓟ ꓪꓴꓸ ꓠꓬꓲ ꓠꓲ ꓢ ꓒꓳꓽ ꓜꓲ ꓬꓰ ꓟ ꓜꓲ ꓙꓽ ꓗꓪ ꓗꓪ ꓥ ꓟꓲ ꓕꓱ ꓟ ꓔꓶ ꓫꓵꓽ ꓔꓶ ꓙꓰꓽ ꓔꓯ ꓔꓶ ꓤ ꓪ ꓓꓻ ꓥ꓿ ꓕꓳꓹ ꓙꓶ ꓕꓱ ꓟ ꓔꓯ ꓠꓬ ꓟꓬꓽ ꓠꓬꓲ ꓐꓶꓹ ꓠꓬꓲ ꓡꓲꓸ ꓦ ꓕꓯ ꓔꓶ ꓕꓽ ꓠꓬ ꓟꓬꓽ ꓠꓬꓲ ꓢꓯꓸ ꓢ ꓟ ꓣꓳ ꓢ ꓟ ꓔꓯ ꓡꓳꓸ ꓟꓳˍ ꓡꓳ꓿ ꓮ ꓡꓲꓳ ꓐꓯ ꓠꓬ ꓗꓳ ꓕꓲ ꓙꓵꓹ ꓗꓪ ꓬꓲ ꓛꓲ ꓗꓪ ꓐꓰ ꓬꓲ ꓢꓶꓸ ꓢꓶꓸ ꓔ ꓟ ꓙꓲꓻ ꓥ ꓟ ꓪꓴꓸ ꓠꓬꓲ ꓠꓲ ꓮꓽ ꓘꓶꓸ ꓣꓳ ꓢ ꓟ ꓡꓰ ꓟꓽ ꓞꓲ ꓟꓶꓽ ꓦ ꓥ ꓟꓲ ꓦ ꓡ ꓟꓽ ꓦ ꓥ ꓟꓲ ꓜꓰꓼ ꓡ ꓟ ꓙꓲꓻ ꓥ ꓟ ꓪꓴꓸ ꓠꓬꓲ ꓠꓲ ꓥ ꓡꓳ꓿ ꓬꓲ ꓫꓵꓸ ꓔꓯ ꓣꓴ ꓦ ꓢꓷ ꓫꓵꓸ ꓥꓴ ꓐꓯ ꓠꓬ ꓣꓳꓽ ꓜ ꓫꓵꓸ ꓫꓵꓸ ꓔ ꓟ ꓡꓰ ꓐꓰ ꓕꓲ ꓡꓰ ꓫꓵꓸ ꓢꓲ ꓠꓲ ꓬꓲ ꓚꓰꓽ ꓣꓳ ꓡ ꓕꓯ ꓠꓬ ꓬꓲ ꓐꓽ ꓗꓪ ꓔꓶ ꓖꓴ ꓗꓪ ꓟꓽ ꓥ ꓠꓬ ꓠꓱꓸ ꓦꓱꓽ ꓗꓷ ꓔ ꓟ ꓑ-ꓡ-ꓢꓲ-ꓔꓲ ꓔꓯꓸ ꓞꓲ ꓗꓪ ꓚꓲꓸ ꓔꓶ ꓪ ꓓꓽ ꓥ꓿ ꓔꓶꓸ ꓕꓯ ꓕꓲ ꓜꓲ ꓡꓰ ꓕꓲ ꓜꓲ ꓠꓬꓲꓽ ꓑꓯꓸ ꓗꓪ ꓐꓰ ꓢ ꓑꓯꓸ ꓗꓪ ꓛꓲ ꓦ ꓡꓱ ꓧꓳ ꓠ ꓔꓶ ꓠꓬ ꓟꓬꓽ ꓠꓬꓲ ꓙꓲ ꓖꓴ ꓙꓳ꓿ ꓖꓴ ꓡꓲ ꓢꓲ ꓠꓬꓲ ꓕꓲ ꓝꓮꓲ ꓐꓰ ꓕꓲ ꓝꓮꓲ ꓠꓬ ꓥꓪꓽ ꓑꓯꓸ ꓛꓲ ꓦ ꓡꓱ ꓧꓳ ꓕꓽ ꓟꓬꓽ ꓠꓬꓲ ꓙꓲ ꓖꓴ ꓙꓳˍ ꓟ ꓔꓯ ꓡꓳꓸ ꓟꓳˍ ꓡꓳ꓿ ꓖꓳ ꓟ ꓪꓴꓸ ꓠꓬꓲ ꓠꓲ ꓕꓳ ꓙꓶꓻ ꓕꓱ ꓟ ꓔꓯ ꓠꓬ ꓕꓲ ꓟꓵ ꓡꓰ ꓕꓲ ꓟꓵ ꓗꓪ ꓣꓳꓽ ꓔꓶ ꓓꓴ ꓬꓰ ꓡꓯ꓿ ꓠꓬꓲꓸ ꓠꓬꓲ ꓣꓳꓽ ꓟꓵꓽ ꓣꓳꓽ ꓡꓳ ꓗꓪ ꓥ ꓟꓲ ꓕꓱ ꓟ ꓔꓯ ꓪꓴꓻ ꓔꓬ ꓢꓴ ꓮꓽ ꓟꓬꓹ ꓓꓳ ꓡ ꓐꓷ꓿ ꓖꓳ ꓟ ꓪꓴꓸ ꓠꓬꓲ ꓠꓲ ꓣꓳꓽ ꓕꓲ ꓖ ꓡꓰ ꓕꓲ ꓖ ꓗꓪ ꓕꓱ ꓟ ꓔꓯ ꓔꓶ ꓪ ꓠꓹ ꓟ ꓢꓯꓼ ꓕꓵꓼ ꓔꓬ ꓓꓴ ꓬꓰ ꓡꓯ꓿